ꓗꓸ ꓛꓬ ꓟ ꓬꓰ-ꓢꓴ ꓦꓵꓻ ꓑꓮꓲ ꓗꓪ ꓮꓽ ꓙꓵ ꓔꓯ Happy Christmas ꓐꓯ ꓢꓲ ꓧꓪ ꓧꓪ ꓐꓯ ꓩꓴ ꓡ ꓥꓳ꓿ ꓮ ꓠꓱ 2010 ꓕꓯ ꓣꓳ-ꓟ ꓪ ꓔꓲ ꓢꓲ-ꓢ ꓮ-ꓖꓴ-ꓢꓴ ꓡꓰ ꓙꓲˍ ꓟ ꓦꓬꓼ ꓠꓬꓲ ꓠꓯꓸ ꓗꓪ ꓟꓵꓽ ꓮꓽ ꓙꓵ ꓗꓪ ꓔꓬ ꓢꓴ ꓐꓴ ꓔꓯ ꓞꓳ ꓵ ꓟꓬꓱ ꓐꓳ ꓠꓹ ꓟ ꓚꓲ ꓛꓬ ꓦꓵꓻ ꓟꓵꓽ ꓗꓪ ꓬꓲꓼ ꓙꓰ ꓝꓲˍ ꓡꓳ꓿ ꓬꓳ-ꓢꓷˍ ꓟꓲ ꓓ-ꓪꓵ ꓞꓲ ꓤ ꓡꓯꓹ ꓤ ꓥ ꓠꓬꓲ ꓟꓬꓱ ꓧꓳꓽ ꓠꓹ ꓟ ꓐꓱ ꓶ ꓟ-ꓡꓲ ꓐꓰ ꓕꓲ ꓞꓳꓺꓼ ꓗ-ꓡꓲ-ꓡꓲ ꓟꓵꓽ ꓠꓽ-ꓢ-ꓡꓱ ꓡꓳ ꓒꓱ ꓗꓪ ꓐꓰ ꓬꓴ-ꓓ ꓟꓵꓽ ꓐꓱ-ꓡꓱ-ꓦꓱ ꓡꓳ ꓒꓱ ꓗꓪ ꓙꓰˍ ꓡꓳ꓿ ꓬꓲꓻ ꓪꓽ ꓖꓳ ꓗꓪ ꓔꓬ ꓕꓯ ꓟ-ꓡꓲ ꓠꓬ ꓤ ꓠꓱ ꓦꓵꓻˍ ꓟ ꓦꓬꓼ ꓠꓬꓲ ꓛꓲ ꓡ ꓡꓳ꓿ ꓬꓲ ꓡꓰ ꓤ ꓪꓴꓽ ꓕꓲ ꓣꓳ ꓦꓵꓻ ꓡ ꓕꓯ ꓮ ꓑꓱ ꓡꓰ ꓕꓱ ꓢꓲ ꓪꓰ ꓤ ꓦꓲ ꓗꓪ ꓬꓲ ꓪꓽ ꓐꓱ ꓶ ꓔꓬ ꓖꓴ ꓟꓽ ꓙꓳ ꓠꓬꓲ ꓞꓳ ꓫꓵꓽ ꓤ ꓔꓯ ꓙꓱꓽ ꓤ ꓡꓴ ꓕꓴ ꓗꓪ ꓫꓵꓻ ꓔ ꓡꓳ꓿ ꓡꓳ ꓒꓱ ꓖꓳ ꓟ ꓗꓪ ꓮ ꓣꓳ ꓡꓳꓸ ꓢꓴ ꓐꓴ ꓠꓬ ꓟꓶꓽ ꓘꓶꓽ ꓙꓵꓹ ꓕꓯ ꓡꓲ ꓞꓲ ꓗꓪ ꓬꓲ ꓪꓽ ꓮ ꓣꓳ ꓞꓳ ꓔꓯ ꓡꓳꓺ ꓔꓬ ꓡꓳ꓿ ꓪꓴ-ꓢ ꓬꓲ ꓟꓴꓽ ꓗꓪ ꓝꓲ ꓓꓴ ꓠꓬ ꓮ ꓣꓳ ꓡꓳꓸ ꓢꓴ ꓐꓴ ꓗꓳ ꓡꓳ ꓗꓪ ꓓꓳ ꓡ ꓢꓲ ꓠꓽ ꓠꓹ ꓠꓬꓲꓸ ꓠꓬꓲ ꓓ-ꓪꓵ ꓡꓳ ꓒꓱ ꓗꓪ ꓠꓴ ꓪꓽ ꓐꓱ ꓶ ꓚꓳ ꓢꓲ ꓒꓽ ꓕꓲ ꓣꓳ ꓦꓵꓻ ꓔ ꓡꓳ꓿ ꓬꓲ ꓠꓬ ꓢꓲ ꓒꓽ ꓬꓰ-ꓢꓴ ꓥ ꓡꓳ꓿ ꓖꓳ ꓟ ꓢꓷꓸ ꓡꓰ ꓓꓴ ꓠꓬ ꓮ ꓑꓱ ꓡꓰ ꓕꓱ ꓢꓲ ꓡꓴ ꓕꓴ ꓗꓪ ꓫꓵꓻ ꓔ ꓟ ꓞꓳ ꓫꓵꓽ ꓤ ꓕꓲ ꓣꓳ ꓔꓯ ꓠꓴ ꓪꓽ ꓟꓳꓻˍ ꓥꓳ ꓐꓯ ꓖꓶˍ ꓡꓳ꓿ ꓖꓳ ꓕꓯ ꓞꓼ ꓐꓰ ꓟꓴꓽ ꓗꓪ ꓝꓲ ꓓꓴ ꓬꓲ ꓜꓴꓻ ꓠꓬ ꓝꓲ ꓓꓴ ꓖꓳ ꓕꓲ ꓣꓳˍ ꓐꓰ ꓕꓲ ꓞꓳꓼ ꓦꓰꓼ ꓞꓹ ꓢꓲ ꓠꓬꓲ ꓟꓳꓻ ꓡꓳꓸˍ ꓟ ꓗꓪ ꓪꓴ-ꓢ ꓔꓯ ꓟꓬꓱ ꓓꓳꓽ ꓖꓶ ꓟꓲ ꓠꓯ ꓗꓪ ꓬꓲ ꓠꓲꓹ ꓒꓴˍ ꓟ ꓞꓳ ꓤ ꓔꓯ ꓢꓲ ꓡꓲ ꓟ ꓟꓶ ꓞꓲ ꓐꓰ ꓐꓯ ꓢꓲ ꓫꓱꓸ ꓖꓶˍ ꓡꓳ꓿ ꓮ ꓣꓳ ꓡꓳꓸ ꓢꓴ ꓐꓴ ꓥ ꓟꓲ ꓐꓱ-ꓡꓱ-ꓦꓱ ꓡꓳ ꓒꓱ ꓗꓪ ꓠꓲꓹ ꓞ ꓙꓰ ꓗꓷ ꓠꓬ ꓟ-ꓡꓲ-ꓮ ꓐꓰ ꓬꓳ-ꓢꓷˍ ꓐꓰ ꓡꓴ ꓕꓴ ꓗꓪ ꓫꓵꓻ ꓔ ꓟ ꓞꓳ ꓫꓵꓽ ꓤ ꓔꓯ ꓧꓪꓽ ꓟꓶˍ ꓡꓳ꓿ ꓬꓲ ꓪꓽ ꓡꓰ ꓬꓲ ꓔꓯ ꓟꓳꓻ ꓗꓷ ꓠꓬ ꓤ ꓠꓱ ꓤ ꓔꓯ ꓖꓴ ꓢꓲ ꓬꓲ ꓪꓽ ꓔꓯ ꓐꓯ ꓖꓶ ꓡ ꓟ ꓐꓯ ꓘꓶꓽ ꓖꓳ ꓟ ꓟ-ꓡꓲ-ꓮ ꓐꓰ ꓬꓳ-ꓢꓷ ꓔꓯ ꓐꓯ ꓖꓶˍ ꓡꓳ꓿ ꓮ ꓣꓳ ꓡꓳꓸ ꓢꓴ ꓐꓴ ꓡꓰ ꓐꓯ ꓟ ꓔꓯ ꓐꓹ ꓙꓽ ꓞꓳ ꓮꓽ ꓙꓵ ꓓꓵꓽ ꓙꓽ ꓟꓶ ꓡꓰꓳ꓿ ꓟ-ꓡꓲ ꓠꓬ ꓐꓯ ꓘꓶꓽ ꓕꓱ ꓟꓬ ꓟ ꓔꓯ ꓬꓲ ꓠꓲꓹ ꓟ ꓗꓪ ꓗꓷ ꓔ ꓢꓲ ꓓꓵꓽ ꓙꓽ ꓠꓬꓲ ꓔꓬ ꓡꓳ꓿ ꓖꓳ ꓗꓸ ꓠꓯ ꓮ ꓣꓳ ꓡꓳꓸ ꓢꓴ ꓐꓴ ꓠꓬ ꓟꓴꓽ ꓗꓪ ꓝꓲ ꓓꓴ ꓐꓴ ꓡꓰ ꓬꓲ ꓪꓽ ꓔꓯ ꓐꓯ ꓘꓶꓽ ꓡ ꓟ ꓐꓰ ꓬꓲ ꓪꓽ ꓑꓮꓲ ꓟꓲ ꓑ ꓙꓽ ꓢꓲ ꓟꓳꓻ ꓟꓲ ꓟꓳꓻ ꓪ ꓡꓰ ꓠꓬꓲ ꓬꓲ ꓪꓽ ꓠꓬ ꓪꓴ-ꓢ ꓔꓯ ꓟꓬꓱ ꓓꓳꓽ ꓖꓶ ꓠꓬꓲ ꓫꓱꓸ ꓖꓶ ꓠꓬꓲ ꓐꓰ ꓬꓲꓼ ꓙꓰˍ ꓡꓳ꓿